ꓬꓲꓼ ꓤ ꓠꓬꓲ ꓤ ꓐꓴꓳ꓾ ꓧꓪ ꓧꓪ ꓕꓱ ꓕꓲ ꓠꓽ ꓠꓱꓸ ꓐꓯꓼ ꓚꓱꓹ ꓠꓲꓹ ꓐꓰ ꓢ ꓪꓽ ꓕꓱ ꓗꓪ ꓠꓬ ꓚꓱꓹ ꓟꓶ ꓟ ꓚꓱꓹ ꓔꓯ ꓮ ꓡꓲ ꓐꓰ ꓟꓶ ꓡ꓾ ꓫꓬꓼ ꓟꓬ ꓔꓯ ꓮ ꓡꓲ ꓐꓰ ꓝꓸ ꓟꓶ ꓡ ꓐꓯ ꓟ ꓚꓱꓹ ꓔꓯ ꓠ ꓠꓹ ꓓꓴ ꓬꓰ ꓡꓯ꓿ ꓗꓽ ꓕꓳ ꓡꓲ ꓘꓴ ꓜꓲ ꓞꓳ ꓘꓳꓽ ꓠꓯꓸ ꓘꓳꓽ ꓗꓪ ꓮ ꓡꓲ ꓐꓰ ꓟꓸ ꓖꓶ ꓡ꓾ ꓮ ꓡꓲ ꓐꓰ ꓒꓶꓻ ꓟꓸ ꓖꓶ ꓔ ꓡ ꓐꓯ ꓟ ꓚꓱꓹ ꓔꓯ ꓥ ꓟꓲ ꓣꓳ ꓕꓲ ꓪꓽ ꓢꓳ ꓣꓴ ꓜꓲ ꓬꓰ ꓡꓯ꓿ ꓣꓳ ꓐ ꓙꓽ ꓠꓬꓲꓸ ꓫꓵꓽ ꓙꓳˍ ꓡꓳ꓿ ꓙꓵꓻ ꓠꓲꓹ ꓗꓪ ꓐꓰ ꓣꓳ ꓚꓬꓴ ꓟꓶˍ ꓡꓳ ꓐꓰ ꓐ ꓙꓽ ꓠꓬꓲˍ ꓡꓳ꓿ ꓣꓳ ꓚꓲ ꓛꓬ ꓫꓬ ꓪꓽ ꓗꓪ ꓐꓰ ꓟꓽ ꓥ꓾ ꓣꓳ ꓜꓲꓻ ꓟ ꓗꓪ ꓐꓰ ꓟꓽ ꓥ꓾ ꓙꓵꓻ ꓠꓲꓹ ꓗꓪ ꓐꓰ ꓣꓳ ꓚꓬꓴ ꓟꓶˍ ꓡꓳ ꓐꓯ ꓟ ꓚꓱꓹ ꓣꓳ ꓠ ꓠꓹ ꓠꓬꓲˍ ꓡꓳ꓿ ꓬꓲ-ꓩꓴ-ꓢꓴ ꓕꓳ ꓶ 2 ꓕꓱ 8 ꓞꓲ ꓗꓪ ꓐꓰ 9 ꓞꓲ ꓗꓪ ꓣꓳ ꓠꓬ ꓣꓳ ꓛꓰ ꓗꓪ ꓐꓰ ꓙꓵꓻ ꓠꓲꓹ ꓠꓯꓸ ꓘꓳꓽ ꓗꓪ ꓣꓳ ꓛꓰ ꓗꓪ ꓐꓰ ꓚꓬꓴ ꓟꓶˍ ꓡꓳ꓿ ꓣꓳ ꓫꓬꓼ ꓕꓱ ꓟ ꓗꓪ ꓐꓰ ꓬꓰ ꓟ ꓗꓪ ꓐꓰ ꓟꓽ ꓥ ꓐꓰ ꓐꓯ ꓔ ꓡꓳ꓿ ꓕꓱ ꓟ ꓡꓰ ꓐꓰ ꓬ-ꓗꓴ ꓕꓳ ꓶ 2 ꓕꓱ 17 ꓞꓲ ꓗꓪ ꓜꓲꓻ ꓟ ꓟꓬꓱꓽ ꓟꓽ ꓚꓬꓼ ꓟ ꓟꓽ ꓐꓽˍ ꓟ ꓙꓵꓻ ꓠꓲꓹ ꓠꓬ ꓬꓲ ꓫꓵꓻ ꓥ ꓡꓳ ꓐꓰ ꓐꓯ ꓔ ꓡꓳ꓿ ꓖꓳ ꓡꓱ ꓠꓬꓲ ꓣꓳ ꓗꓽ ꓕꓳ ꓡꓲ ꓘꓴ ꓜꓲ ꓞꓳ ꓦꓰꓼ ꓞꓸ ꓔꓬ ꓟ ꓚꓱꓹ ꓫꓬꓼ ꓟꓬ ꓝꓸ ꓟꓶˍ ꓟ ꓚꓱꓹ ꓗꓪ ꓮ ꓡꓲ ꓐꓰ ꓚ ꓔ ꓡ ꓐꓰ ꓐꓯ ꓕꓯ ꓣꓳ ꓛꓰ ꓐꓯ ꓟ ꓠꓬ ꓪꓴ-ꓢ ꓠꓯꓸ ꓘꓳꓽ ꓗꓪ ꓐꓰ ꓧꓶꓸ ꓕꓯ ꓓꓳ ꓡ ꓟ ꓥ ꓡꓳ꓿ ꓣꓳ ꓚꓲ ꓛꓬ ꓫꓬꓼ ꓕꓱ ꓟꓽ ꓛꓵ꓾ ꓣꓳ ꓫꓬꓼ ꓪꓽ ꓗꓪ ꓐꓰ ꓟꓽ ꓥ꓾ ꓪꓴ-ꓢ ꓬꓲ ꓠꓱ ꓠꓲꓹ ꓠꓯꓸ ꓘꓳꓽ ꓗꓪ ꓐꓰ ꓐꓶꓽ ꓓꓳ ꓡ ꓟ ꓕꓱ ꓟ ꓠꓬ ꓣꓳ ꓛꓰ ꓥ ꓡꓳ꓿ ꓙꓵꓻ ꓠꓲꓹ ꓐꓯ ꓟ ꓠꓬ ꓣꓳ ꓛꓰ ꓖꓳ ꓟ ꓔꓯ ꓣꓳ ꓘꓳ ꓣꓴ ꓟꓶ ꓗꓸ ꓠꓯꓸ ꓬꓲ ꓔꓯ ꓣꓳ ꓝꓮꓲ ꓕꓲ ꓧꓪ ꓑ ꓬꓲꓼ ꓙꓰ ꓢꓲ ꓖꓶˍ ꓟ ꓜꓲꓻˍ ꓟ ꓚꓱꓹ ꓥ ꓡꓳ꓿ ꓖꓳ ꓡꓱ ꓠꓬꓲ ꓜꓲꓻˍ ꓟ ꓟꓬꓱꓽ ꓧꓸ ꓟ ꓟꓬꓱꓽ ꓕꓱ ꓟ ꓠꓬ ꓙꓵꓻ ꓠꓲꓹ ꓬꓲ ꓢꓶꓽ ꓥ ꓡꓳ ꓐꓰ ꓘꓴ ꓜꓲ ꓞꓳ ꓗꓪ ꓐꓰ ꓟꓸ ꓖꓶ ꓡ ꓡꓳ꓿ ꓥ ꓡꓳ꓿ ꓣꓳ ꓠꓬ ꓣꓳ ꓚꓬꓸ ꓚꓲ ꓛꓬ ꓜꓲꓻˍ ꓟ ꓟꓬꓱꓽ ꓗꓪ ꓐꓰ ꓚꓱꓸ ꓟꓶˍ ꓟ ꓟꓽ ꓥ꓿ ꓖꓳ ꓡꓱ ꓐꓯ ꓥ ꓟꓲ ꓙꓵꓻ ꓠꓲꓹ ꓘꓳꓽ ꓠꓯꓸ ꓘꓳꓽ ꓗꓪ ꓞꓳ ꓫꓵꓽˍ ꓟ ꓗꓪ ꓐꓰ ꓟꓳꓸ ꓖꓶ ꓡ ꓟ ꓙꓵꓻ ꓠꓲꓹ ꓬꓲ ꓢꓶꓽ ꓥ ꓟ ꓜꓲꓻˍ ꓟ ꓟꓬꓱꓽ ꓗꓪ ꓐꓰ ꓣꓳ ꓠꓬ ꓚꓱꓸ ꓟꓶˍ ꓟ ꓥ ꓡꓳ꓿ ꓕꓱ ꓟ ꓔꓯ ꓣꓳ ꓫꓬꓻ ꓫꓬ ꓡꓰ ꓢꓷꓸ ꓠ ꓗꓹ ꓡꓳ꓿ ꓥꓪ ꓠꓬ ꓢꓲ ꓒꓽ ꓔꓯ ꓙꓵꓻˍ ꓡꓳ ꓐꓯ ꓢꓲ ꓠꓬꓲ ꓬꓲ ꓕꓲ ꓠꓬꓲ ꓕꓲ ꓠꓬꓲ ꓞꓳ ꓙꓳ ꓚ ꓟ ꓚꓱꓹ ꓗꓪ ꓠꓬ ꓥꓶˍ ꓟ ꓟꓬꓱꓽ ꓟꓽ ꓢꓲꓽ ꓟꓽ ꓫꓬ ꓟ ꓟꓬꓱꓽ ꓖꓳꓼ ꓠꓲꓹ ꓦꓶ ꓠꓲꓹ ꓦꓯꓸ ꓠꓲꓹ ꓙꓵꓽˍ ꓟ ꓡꓰ ꓐꓲ ꓓ ꓠꓬ ꓬꓲ ꓠꓬ ꓮ ꓡꓲ ꓥ ꓡꓰ ꓬꓲ ꓙꓵꓻ ꓠꓲꓹ ꓟ ꓬꓲ ꓔꓯ ꓚꓱꓸ ꓟꓽ ꓐ ꓡ꓿ ꓬ-ꓗꓴ ꓕꓳ ꓶ ꓗꓪ ꓙꓽ ꓟ ꓡꓰ ꓐꓰ ꓙꓵꓻ ꓠꓲꓹ ꓖꓳ ꓟ ꓠꓬ ꓬꓲ ꓫꓵꓻ ꓥ ꓡꓳ꓿ ꓖꓳ ꓡꓱ ꓠꓬꓲ ꓙꓵꓻ ꓠꓲꓹ ꓕꓱ ꓟ ꓠꓬ ꓫꓸ ꓓ ꓠ ꓗꓹ ꓡꓳ꓿ ꓢꓲ ꓒꓽ ꓠꓯꓸ ꓘꓳꓽ ꓗꓪ ꓙꓵꓻˍ ꓟ ꓙꓵꓻ ꓠꓲꓹ ꓢꓲ ꓒꓽ ꓖꓶ ꓡ ꓟ ꓣꓳ ꓛꓰ ꓕꓱ ꓟ ꓔꓯ ꓘꓳ ꓣꓴ ꓐ ꓡ ꓟ ꓙꓵꓻ ꓠꓲꓹ ꓔꓯ ꓣꓳ ꓜꓲꓻˍ ꓟ ꓟꓬꓱꓽ ꓗꓪ ꓐꓰ ꓟꓳꓸ ꓖꓶ ꓐ ꓡ ꓠ ꓗꓹ ꓡꓳ꓿ ꓕꓱ ꓡꓱ ꓐꓰ ꓬꓰ ꓕꓯ ꓣꓳ ꓠꓬ ꓚꓱꓸ ꓟꓶˍ ꓡꓳ꓿ ꓣꓳ ꓜꓲꓻˍ ꓟ ꓟꓬꓱꓽ ꓗꓪ ꓐꓰ ꓚꓱꓸ ꓟꓶˍ ꓟ ꓟꓽ ꓥ ꓥ ꓐꓰ ꓣꓳ ꓙꓵꓻ ꓠꓲꓹ ꓖꓳ ꓟ ꓘꓳ ꓣꓴ ꓟꓶ ꓗꓸ ꓠꓯꓸ ꓙꓵꓻ ꓠꓲꓹ ꓠꓯꓸ ꓘꓳꓽ ꓗꓪ ꓞꓳ ꓫꓵꓽˍ ꓟ ꓗꓪ ꓐꓰ ꓓꓳ ꓡ ꓟ ꓬꓲ ꓢꓶꓽ ꓗꓪ ꓐꓰ ꓚꓱꓸ ꓟꓶˍ ꓟ ꓥ ꓡꓳ ꓐꓯˍ ꓟ ꓣꓳ ꓢꓷꓸ ꓠ ꓗꓹ ꓡꓳ꓿ ꓬꓲꓼ ꓤ ꓠꓬꓲ ꓤ ꓐꓴ ꓕꓲ ꓗꓹ ꓕꓲ ꓧꓪꓹ ꓠꓬ ꓙꓵꓻ ꓕꓲ ꓗꓽ ꓚꓱꓸ ꓟꓶ ꓡꓰꓳ ꓐꓰ ꓐꓯ ꓞꓳ ꓙꓳˍ ꓡꓳ꓿ ꓖꓳ ꓡꓱ ꓐꓯ ꓥ ꓟꓲ ꓢꓲ ꓛꓬ ꓕꓳ ꓶ ꓗꓪ ꓠꓬ ꓙꓱ ꓕꓲ ꓗ ꓚꓱꓸ ꓟꓽ ꓟꓶ ꓐꓷ ꓐꓯˍ ꓟ ꓣꓳ ꓔꓯ ꓣꓳ ꓡꓳꓸ ꓟꓳˍ ꓡꓳ꓿ ꓢꓲ ꓒꓽ ꓬꓰ-ꓢꓴ ꓬꓲ ꓚꓲ ꓛꓬ ꓡꓰ ꓥꓪ ꓔꓯ ꓢꓲ ꓒꓽ ꓢꓲ ꓒꓽ ꓘꓴ ꓢꓴ ꓥ ꓕ ꓑꓳꓸ ꓠꓬ ꓟꓴꓽ ꓗꓪ ꓗꓴꓷꓼ ꓗꓪ ꓓꓵꓽ ꓙꓰ ꓟꓽ ꓓ꓾ ꓟꓴꓽ ꓗꓪ ꓗꓪ ꓟ ꓥꓪ ꓐꓹ ꓐ ꓠꓲꓹ ꓡꓶꓽ ꓞꓳ ꓢꓴ ꓡꓰ ꓟꓴꓽ ꓗꓪ ꓗꓴꓷꓼ ꓗꓪ ꓓꓵꓽ ꓙꓰ ꓓ ꓡꓳ ꓐꓰ ꓐꓯ ꓔ ꓡꓳ꓿ ꓕꓱ ꓟ ꓡꓰ ꓐꓰ ꓬꓲ ꓠꓬ ꓟꓵꓽ ꓗꓳꓽ ꓡꓳꓹ ꓬꓰ ꓕꓯ ꓮꓸ ꓛꓵꓼ ꓐꓰ ꓮꓸ ꓣꓳ ꓘꓶꓽˍ ꓡꓳ꓿ ꓕꓱ ꓡꓱ ꓐꓰ ꓘꓶꓽ ꓗꓷ ꓗꓸ ꓠꓯꓸ ꓮꓸ ꓣꓳ ꓕꓲ ꓛꓱꓽ ꓗꓪ ꓔꓬ ꓢꓴ ꓔꓯ ꓠꓬ ꓜꓲꓻˍ ꓟ ꓬꓰ ꓢꓴ ꓥꓪ ꓫꓸ ꓙꓵ ꓟꓶꓽ ꓙꓱˍ ꓕꓯ ꓬꓰ ꓙ ꓢꓴ꓾ ꓥꓪ ꓐꓱ ꓓꓴꓽ ꓗꓪ ꓐꓱ ꓓꓵˍ ꓕꓯ ꓡꓳꓸ ꓠꓬꓲ ꓡ ꓢꓴ꓾ ꓥꓪ ꓠꓻˍ ꓟ ꓒꓬꓽˍ ꓟ ꓔꓳꓹ ꓜꓳꓽˍ ꓕꓯ ꓠꓴ ꓡꓳꓸ ꓠꓬꓲ ꓡ ꓢꓴ꓾ ꓥꓪ ꓪꓰ ꓤ ꓗꓷ ꓡꓰˍ ꓕꓯ ꓠꓴ ꓠꓬ ꓥꓪ ꓔꓯ ꓘꓳ ꓣꓴ ꓡ ꓢꓴ ꓥ ꓟ ꓑꓶꓸ ꓓꓴ ꓮꓸ ꓣꓳ ꓜꓴꓻ ꓗꓪ ꓡꓯ ꓐꓰ ꓐꓯ ꓔ ꓡꓳ꓿ ꓕꓯ ꓟ ꓡꓰ ꓐꓰ ꓮꓸ ꓛꓵꓼ ꓜꓴ ꓗꓪ ꓔꓬ ꓢꓴ ꓔꓯ ꓠꓬ ꓠꓴ ꓠꓬ ꓥꓪ ꓐꓱ ꓓꓴꓽ ꓗꓪ ꓔꓬ ꓕꓯ ꓟꓽ ꓡ꓾ ꓥꓪ ꓫꓸ ꓙꓵ ꓟꓶꓽ ꓙꓱ ꓕꓯ ꓠꓴ ꓟꓽ ꓡꓳꓸ꓾ ꓥꓪ ꓪꓰ ꓤ ꓓꓻ ꓕꓯ ꓠꓴ ꓥꓪ ꓔꓯ ꓟꓽ ꓡꓳꓸ ꓠꓬꓲ ꓟꓽ ꓘꓳ ꓣꓴ꓾ ꓥꓪ ꓐꓱ ꓛꓵꓽ ꓟꓶ ꓞꓲ ꓟꓽ ꓙꓳ ꓕꓯ ꓠꓴ ꓠꓬ ꓥꓪ ꓔꓯ ꓟꓽ ꓖꓶ ꓗꓪ ꓐꓰ ꓐꓯ ꓔ ꓡꓳ꓿ ꓕꓱ ꓟ ꓕꓯ ꓣꓳ ꓡꓳꓸ ꓠꓬꓲˍ ꓕꓯ ꓣꓳ ꓙꓵꓻ ꓠꓲꓹ ꓠꓬ ꓬꓲ ꓢꓶꓽ ꓓꓱꓼˍ ꓟ ꓙꓵꓻ ꓠꓲꓹ ꓟꓽ ꓥ ꓠꓬ ꓚꓱꓸ ꓟꓽ ꓟꓶ ꓐꓰ ꓐꓯ ꓔ ꓟ ꓫꓵꓽ ꓫꓬ ꓡꓰ ꓟꓳꓻ ꓓꓻˍ ꓡꓳ꓿ ꓖꓳ ꓡꓱ ꓠꓬꓲ ꓤ ꓠꓬꓲ ꓤ ꓐꓳ ꓚꓱꓸ ꓟꓶˍ ꓟ ꓫꓬꓼ ꓟꓬ ꓟꓶˍ ꓟ ꓚꓱꓹ ꓗꓪ ꓠꓬ ꓙꓱ ꓕꓲ ꓗ ꓟꓽ ꓓ ꓐꓰ ꓐꓯˍ ꓟ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓔꓬ ꓡꓳ꓿ ꓖꓳ ꓡꓱ ꓠꓬꓲ ꓬꓲꓼ ꓤ ꓠꓬꓲ ꓤ ꓐꓳ ꓙꓵꓻ ꓠꓲꓹ ꓠꓯꓸꓼ ꓗꓪ ꓞꓳ ꓫꓵꓽˍ ꓟ ꓚꓱꓹ ꓗꓪ ꓗꓽ ꓕꓲ ꓡꓰ ꓘꓴ ꓜꓲ ꓞꓳ ꓠꓬ ꓕꓱ ꓡꓱ ꓐꓰ ꓙꓵꓻ ꓔ ꓟ ꓑꓶꓸ ꓓꓴ ꓣꓳ ꓗꓽ ꓕꓲ ꓡꓰ ꓘꓴ ꓜꓲ ꓞꓳ ꓢꓴ ꓐꓴ ꓥ ꓟꓲ ꓠꓲꓹ ꓐꓯ ꓙꓵꓻ ꓠꓲꓹ ꓐꓰ ꓢ ꓪꓽ ꓕꓱ ꓡ ꓘꓳ ꓕꓯ ꓕꓱ ꓟ ꓔꓯ ꓕꓶꓻ ꓕꓶꓻ ꓡꓰ ꓐꓰ ꓦꓰꓼ ꓞꓹ ꓕꓲ ꓠ ꓗꓹ ꓡꓳ ꓐꓯˍ ꓟ ꓬꓲꓼ ꓠꓬꓲꓸ ꓗꓷ ꓠꓲꓹ ꓫꓵˍ ꓡꓳ ꓢ ꓟꓳ꓿